ꓦ ꓡꓳ꓾ ꓠꓲꓹ ꓠꓵ ꓟ ꓬꓲ ꓤ ꓐꓴ ꓙꓲ-ꓢꓴ ꓔꓯ ꓝꓮꓲ ꓕꓲ ꓧꓪ ꓡꓲ-ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲꓸ ꓠꓬꓲ ꓥ ꓟꓲ ꓣꓳ ꓡꓲ-ꓢꓴ ꓕꓯ ꓟ ꓗꓪ ꓐꓰ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓵ ꓕꓱ ꓕꓲ ꓟ ꓟ ꓠꓽ ꓠꓲ ꓕꓽ ꓕꓲ ꓡ ꓡꓳ ꓒꓯꓹ ꓑ ꓕꓲ ꓗꓪ ꓟꓴꓽ ꓙꓲ ꓙꓲ ꓡ ꓟ ꓓꓳ ꓕꓲ ꓡꓰ ꓚ ꓟꓸ ꓖꓶ ꓩꓴ ꓡ ꓥꓳ꓿ 2021 ꓘꓳꓼ 11 ꓦ ꓟ 26 ꓠꓬꓲ ꓠꓯ ꓠꓯ 6 ꓙꓵꓹ ꓕꓯ ꓕꓽ ꓕꓲ ꓡ ꓡꓳ ꓒꓱ ꓐꓶꓽ ꓓꓳ ꓔꓯ ꓟꓳꓸ ꓟꓲ ꓥꓪꓽ ꓕꓯ ꓗꓪ ꓙꓳˍ ꓟ ꓘꓹ ꓩꓴ ꓞꓳ ꓘꓹ ꓗꓪ ꓬꓲ ꓚꓰ ꓔꓶ ꓔ ꓢꓲ ꓬꓲ ꓚꓵꓹ ꓢꓯꓼ ꓟꓯꓼ-ꓠꓯ-ꓔꓲ ꓛꓳꓼ ꓙꓳˍ ꓟ ꓟꓴꓽ ꓙꓲ ꓙꓲ ꓡ ꓡꓳ ꓐꓰ United States Geological Studies ꓡꓰ ꓚꓲ ꓚ ꓟꓶˍ ꓡꓳ꓿ ꓛꓲ ꓟꓲꓽ ꓡꓳ ꓟꓶꓸ ꓗꓪ ꓛꓲ ꓚ ꓠ ꓠ ꓶꓻ ꓡꓵ ꓙꓰꓳ ꓐꓰ ꓧꓹ ꓘꓹ ꓗꓪ ꓔꓬ ꓢꓴ ꓕꓲ ꓣꓳ ꓡꓰ ꓐꓯˍ ꓡꓳ꓿ ꓖꓳ ꓗꓪ ꓟꓴꓽ ꓙꓲ ꓙꓲˍ ꓟ ꓗꓪ ꓮ ꓟꓬ ꓫꓵꓽ ꓐꓬ ꓡꓰˍ ꓟ ꓐꓰ ꓮꓸ ꓫꓵꓽ ꓐꓬ ꓡꓰˍ ꓟ ꓠꓬ ꓮ ꓟꓶ ꓗꓪ ꓛꓲ ꓟꓽ ꓚꓲ ꓚ ꓟꓶ ꓢꓰꓽ꓿